was blind, but now I see. ꓠꓲꓹ ꓠꓵ ꓟ ꓬꓲꓼ ꓤ ꓠꓬꓲ ꓤ ꓐꓴ ꓐꓰ ꓕꓲ ꓪꓺꓼ ꓪꓴ-ꓢ ꓐꓯ ꓘꓶ ꓫꓸ ꓟ ꓟꓸ ꓟꓲ ꓠꓬ ꓠꓻ ꓐꓽ ꓫꓵꓽ ꓕꓱ ꓕꓲ ꓟ ꓔꓯ ꓢꓳ ꓠꓲꓹ ꓫꓵˍ ꓡꓳ꓿ ꓫꓵꓽ ꓕꓱ ꓟ ꓔꓯ ꓣꓳ ꓓꓵꓽ ꓙꓽ ꓠꓬꓲˍ ꓕꓯ ꓢꓲ ꓫꓬ ꓕꓳ ꓗꓪ ꓫꓵꓽ ꓐꓯˍ ꓟ ꓐꓰ ꓫꓵꓽ ꓞꓲ ꓐꓯˍ ꓟ ꓮꓽ ꓟꓬꓹ ꓧꓪ ꓕꓱ ꓡꓱ ꓡꓳꓸ ꓟꓳˍ ꓡꓳ꓿ ꓬꓲ ꓪꓴꓸ ꓕꓲ ꓠꓬꓲ ꓠꓬꓲꓽ ꓠꓬꓲ ꓢ ꓠꓬꓲ ꓡꓲ ꓠꓬꓲ ꓥꓪꓽ ꓠꓬꓲ ꓛꓳꓼ ꓠꓬꓲ ꓗꓪ ꓛꓲ ꓪꓴ-ꓢ ꓡꓰ ꓚꓰꓼˍ ꓟ ꓪꓴꓸ ꓔꓴˍ ꓟ ꓦꓬꓼ ꓠꓬꓲ ꓗꓪ ꓡꓰ ꓠꓻ ꓐꓽ ꓫꓵꓽ ꓕꓱ ꓟ ꓔꓯ ꓣꓳ ꓡꓳꓸ ꓟꓳ ꓓ꓿ ꓮ ꓡꓲꓳ ꓐꓯ ꓠꓬ ꓬꓲ ꓚꓰ ꓪꓴꓸ ꓕꓳ ꓕꓲ ꓕꓱ ꓗꓪ ꓕꓲ ꓠꓬꓲ ꓗꓪ ꓐꓰ ꓛꓳꓼ ꓠꓬꓲ ꓠꓯꓸꓼ ꓗꓪ ꓚꓰꓼˍ ꓟ ꓕꓲ ꓫꓵꓽ ꓡꓰ ꓕꓲ ꓫꓵꓽ ꓔꓯ ꓪꓴ-ꓢ ꓡꓳꓸ ꓠꓬꓲˍ ꓕꓯ ꓙꓵꓽˍ ꓡꓳ꓾ ꓠꓲꓹ ꓒꓴˍ ꓡꓳ꓾ ꓜꓳꓽˍ ꓡꓳ ꓐꓯˍ ꓟ ꓫꓵꓽ ꓧꓪ ꓖꓳ ꓡꓱ ꓟꓸ ꓟꓲ ꓗꓪ ꓙꓳˍ ꓡꓳ꓿ ꓛꓳꓼ ꓠꓬꓲ ꓕꓲ ꓠꓬꓲ ꓟ ꓠꓽ ꓠꓲ ꓞꓳ ꓤ ꓔꓯ ꓚꓰꓼˍ ꓐꓷ꓿ ꓖꓳ ꓕꓯ ꓠꓻ ꓐꓽ ꓛꓳꓼ ꓠꓬ ꓞꓳ ꓤ ꓠꓻ ꓐꓽ ꓥꓳ ꓐꓯˍ ꓟ ꓣꓳ ꓢꓷꓸ ꓡꓰ ꓓꓻ꓿ ꓟꓳꓸ ꓖꓶ ꓓꓴ ꓕꓳ 13 ꓕꓱ ꓗꓪ ꓛꓲ ꓡ ꓕꓯ ꓛꓳꓼ ꓦꓬꓻ ꓛꓳꓼ ꓞꓲ ꓛꓳꓼ ꓠꓬ ꓞꓳ ꓤ ꓠꓻ ꓐꓽ ꓞꓳ ꓤ ꓵ ꓟꓲ ꓥꓳ ꓐꓯˍ ꓟ ꓟꓲ ꓣꓳ ꓔꓯ ꓟꓸ ꓖꓶ ꓡ꓿ ꓖꓳ ꓕꓯ ꓠꓬ ꓛꓳꓼ ꓠꓬ ꓞꓳ ꓤ ꓠꓻ ꓐꓽ ꓥ ꓐꓷ꓾ ꓫꓵꓽ ꓠꓬ ꓪꓴ-ꓢ ꓡꓰ ꓣꓱꓽˍ ꓟ ꓐꓲ ꓜꓲꓼˍ ꓟ ꓟꓬꓱꓽ ꓬꓰ ꓓꓳ ꓡꓰˍ ꓟ ꓪꓴ-ꓢ ꓠꓻ ꓐꓽ ꓥ ꓐꓷ ꓐꓰ ꓣꓳ ꓢꓷꓸ ꓡꓰ ꓓꓻˍ ꓡꓳ꓿ ꓬꓲꓼ ꓤ ꓠꓬꓲ ꓤ ꓐꓴ꓿ ꓖꓳ ꓕꓯ ꓟꓳꓸ ꓖꓶ ꓓꓴ ꓕꓳ 2 ꓕꓱ ꓗꓪ ꓡꓳꓸ ꓠꓬ ꓕꓯ ꓪꓴ-ꓢ ꓠꓬ ꓬꓲ ꓚꓰꓼ ꓟꓬꓱꓽ ꓮꓽ ꓙꓵ ꓔꓯ ꓬꓰ ꓓꓳ ꓡꓰ ꓢꓲ ꓠꓲ ꓫꓵꓽ ꓠꓬꓲ ꓕꓱ ꓕꓲ ꓠꓬꓲ ꓗꓪ ꓠꓬ ꓪꓴ-ꓢ ꓬꓲ ꓠꓽ ꓔꓬ ꓡꓳ ꓐꓰ ꓐꓯˍ ꓡꓳ꓿ ꓖꓳ ꓢꓲ ꓪꓴ-ꓢ ꓬꓲ ꓠꓽ ꓔꓬ ꓟ ꓫꓵꓽ ꓠꓬꓲ ꓕꓱ ꓟ ꓔꓯ ꓠꓬ ꓪꓴ-ꓢ ꓡꓰ ꓶꓼ ꓥꓳ ꓙꓱꓽ ꓖꓶˍ ꓙꓳ꓿ ꓶꓼ ꓥꓳ ꓙꓱꓽ ꓖꓶ ꓢꓲ ꓢꓲꓽ ꓫꓬ ꓟ ꓠꓽ ꓠꓬꓲ ꓥꓳ ꓐꓰ ꓪꓴ-ꓢ ꓡꓰ ꓖꓳ ꓡꓱ ꓢꓲ ꓚꓰꓸ ꓔ ꓡꓳ ꓐꓰ ꓢꓲ ꓫꓬ ꓕꓳ ꓪ ꓖꓳ ꓡꓱ ꓣꓳ ꓔꓯ ꓟꓸ ꓖꓶ ꓡ ꓡꓳ꓿ ꓖꓳ ꓠꓬ ꓪꓴ-ꓢ ꓬꓲ ꓠꓽ ꓠꓬꓲ ꓕꓱ ꓟ ꓔꓯ ꓒꓵꓽ ꓠꓹ ꓟ ꓪꓴ-ꓢ ꓡꓰ ꓟꓴꓽ ꓗꓪ ꓟꓲ ꓠꓯ ꓚꓰꓼˍ ꓟ ꓦꓬꓼ ꓠꓬꓲ ꓮꓽ ꓙꓵ ꓗꓪ ꓛꓳꓼ ꓠꓬꓲ ꓗꓪ ꓚꓰꓼ ꓓꓳ ꓡꓰ ꓢꓲ ꓫꓵꓽ ꓠꓬꓲ ꓕꓲ ꓠꓬꓲ ꓗꓪ ꓪꓴ-ꓢ ꓬꓲ ꓠꓽ ꓔꓬ ꓡꓳ ꓐꓰ ꓬꓲ ꓑ ꓢꓯꓼ ꓬꓲ ꓡꓰ ꓢꓲ ꓔ ꓟ ꓑ ꓢꓯꓼ ꓐꓴ ꓔꓯ ꓥ ꓟꓲ ꓢꓷꓸ ꓡꓰ ꓝꓸ ꓐꓷ꓿ ꓓꓳ ꓙꓰ ꓕꓳ 20 ꓕꓱ 11 ꓝꓲ ꓗꓪ ꓡꓳꓸ ꓠꓬ ꓕꓯ ꓞꓲ ꓝꓲꓸ ꓞꓲ ꓕꓲ ꓝꓲꓸ ꓗꓪ ꓡꓳꓸ ꓠꓬ ꓕꓯ ꓪꓴ-ꓢ ꓡꓰ ꓧꓳꓽ ꓓꓳ ꓡ ꓟ ꓬꓲ-ꓙꓲ ꓟꓵꓽ ꓗꓪ ꓐꓰ ꓧꓳꓽ ꓓꓳ ꓡ ꓟ ꓬꓲ-ꓢꓷ-ꓡꓰ ꓬꓲ ꓑ ꓫꓬꓼ ꓐꓴ ꓔꓯ ꓫꓵꓽ ꓠꓬꓲ ꓕꓲ ꓕꓲ ꓠꓬꓲ ꓟ ꓗꓪ ꓠꓬ ꓠꓽ ꓠꓹ ꓔ ꓟꓴꓽ ꓗꓪ ꓟꓲ ꓠꓯ ꓚꓰꓼˍ ꓟ ꓚꓰꓼ ꓟꓬꓱꓽ ꓮꓽ ꓙꓵ ꓬꓰ ꓓꓳ ꓡꓰ ꓕꓯ ꓪꓴ-ꓢ ꓠꓹ ꓟ ꓦꓬꓼ ꓠꓬꓲ ꓥ ꓟ ꓑꓶꓸ ꓓꓴ ꓪꓴ-ꓢ ꓔꓯ ꓓꓵꓽ ꓙꓽ ꓢꓲ ꓒꓵꓽ ꓢꓲ ꓠꓽ ꓐꓰ ꓬꓲ ꓑ ꓫꓬꓼ ꓔꓯ ꓬꓲ ꓖꓳ ꓡꓱ ꓐꓯ ꓖꓶˍ ꓐꓷ꓿ ꓖꓳ ꓕꓯ ꓠꓬ ꓛꓳꓼ ꓠꓬꓲ ꓟ ꓠꓯꓸꓼ ꓗꓪ ꓠꓬ ꓠꓴ ꓪꓽ ꓮꓸ ꓫꓵ ꓟꓲꓽˍ ꓟꓲ ꓬꓰ꓾ ꓫꓵꓽ ꓠꓬꓲ ꓗꓪ ꓠꓬ ꓠꓴ ꓪꓽ ꓟꓲꓽ ꓕꓽ ꓬꓰ꓿ ꓠꓴ ꓪꓽˍ ꓐꓰ ꓠꓴ ꓪꓽ ꓤ ꓮꓽˍ ꓐꓰ ꓮꓸ ꓟꓲꓽ ꓐꓴˍ ꓐꓰ ꓠꓴ ꓪꓽ ꓚꓳ ꓑꓸ ꓚꓳ ꓟ ꓐꓴˍ ꓐꓰ ꓠꓴ ꓪꓽ ꓐꓰ ꓕꓲ ꓪꓺꓼ ꓔꓬ ꓟ ꓣꓱꓽ ꓤ ꓔꓯ ꓠꓬ ꓠꓴ ꓪꓽ ꓙꓱꓽ ꓤ ꓮꓽ ꓙꓵ ꓡꓱꓸꓼ ꓠꓬ ꓠꓽ ꓠ ꓔ ꓟꓲꓽ ꓬꓰ ꓟꓽ ꓓ ꓐꓰ ꓪꓴ-ꓢ ꓡꓰ ꓖꓳ ꓡꓱ ꓐꓯ ꓖꓶˍ ꓐꓷ꓿ ꓖꓳ ꓡꓱ ꓬꓲ ꓑ ꓫꓬꓼ ꓐꓴ ꓔꓯ ꓖꓳ ꓡꓱ ꓐꓯˍ ꓟ ꓥ ꓟꓲ ꓪꓴ-ꓢ ꓚꓰꓼ ꓟꓬꓱꓽ ꓕꓱ ꓟ ꓮꓽ ꓙꓵ ꓬꓰ ꓓꓳ ꓡꓰ ꓢꓲ ꓠꓬꓲ ꓪꓴ-ꓢ ꓠꓽˍ ꓟ ꓦꓬꓼ ꓠꓬꓲ ꓥ ꓟ ꓑꓶꓸ ꓓꓴ ꓬꓲ ꓑ ꓫꓬꓼ ꓐꓴ ꓥ ꓟꓲ ꓪꓴ-ꓢ ꓔꓯ ꓒꓵꓽˍ ꓟ ꓠꓲꓹ ꓟ ꓡꓰ ꓦꓬꓼ ꓠꓬꓲ ꓕꓱ ꓟ ꓔꓯ ꓠꓽ ꓠꓹ ꓟ ꓪꓴ-ꓢ ꓡꓰ ꓬꓲ ꓪꓽ ꓔꓯ ꓖꓳ ꓡꓱ ꓟꓸ ꓖꓶˍ ꓐꓷ ꓐꓯ ꓠꓴ ꓟ ꓣꓳ ꓟꓸ ꓟꓲ ꓗꓪ ꓖꓳ ꓡꓱ ꓡꓳꓸ ꓟꓳˍ ꓥ꓿ ꓖꓳ ꓕꓯ ꓠꓬ ꓬꓲ-ꓢꓷ-ꓡꓰ ꓡ ꓞꓳ ꓬꓲ-ꓙꓲ ꓟꓵꓽ ꓗꓪ ꓐꓰ ꓓꓳ ꓡ ꓗꓸ ꓠꓯꓸ ꓡꓲ ꓛꓲ ꓟꓲ ꓗꓪ ꓡꓲ ꓞꓲ ꓘꓳꓼ ꓔꓬ ꓟ ꓠꓯꓸꓼ ꓗꓪ ꓐꓰ ꓟꓳ-ꓫꓲ ꓫꓵꓻ ꓗꓸ ꓠꓯꓸ ꓬꓳ-ꓫꓴ ꓡꓰ ꓧꓳꓽ ꓓꓵꓽ ꓬꓰˍ ꓟ ꓘꓷ-ꓠ ꓟꓵꓽ ꓗꓪ ꓓꓵꓽ ꓬꓰˍ ꓟ ꓬꓲ-ꓢꓷ-ꓡꓰ ꓐꓴ ꓔꓯ ꓥ ꓟꓲ ꓓꓵꓽ ꓙꓽ ꓟꓶˍ ꓟ ꓬꓲ ꓓꓽ ꓟ ꓕꓲ ꓟ ꓔꓳꓹ ꓜꓳꓽˍ ꓟ ꓠꓬ ꓙꓱ-ꓡꓲ-ꓘꓳ ꓡꓳ ꓒꓱ ꓔꓯ ꓧꓪꓸ ꓡꓰˍ ꓟ ꓕꓱ ꓟ ꓥꓳ꓿ ꓙꓱ-ꓡꓲ-ꓘꓳ ꓡꓳ ꓒꓱ ꓔꓯ ꓧꓪꓸ ꓡꓰˍ ꓟ ꓕꓱ ꓟ ꓥ ꓟꓲ ꓪꓴ-ꓢ ꓠꓬ ꓠꓻ ꓐꓽ ꓫꓵꓽ ꓕꓱ ꓟ ꓣꓱꓽˍ ꓡꓳ꓿ ꓔꓲ ꓒ ꓫꓵꓽ ꓣꓳ ꓬꓲ ꓪꓽ ꓐꓱ-ꓡꓱ ꓟꓬꓱ ꓓꓴ ꓐ-ꓡ ꓟꓬꓱ ꓓꓴ ꓫꓵꓽ ꓕꓷꓹ ꓔꓯꓹ ꓔ ꓟ ꓔꓲ ꓒ ꓫꓵꓽ ꓣꓳ ꓣꓱꓽˍ ꓡꓳ꓿ ꓕꓲ ꓠꓬꓲ ꓕꓲ ꓧꓪꓸ ꓚꓳ ꓖꓰ꓾ ꓕꓲ ꓠꓬꓲ ꓕꓲ ꓧꓪꓸ ꓚꓳ ꓖꓰ꓾ ꓫꓵꓽ ꓠꓬꓲ ꓗꓪ ꓠꓬ ꓫꓵꓽ ꓧꓪꓸ ꓚꓳ꓿ ꓙꓱ-ꓡꓲ-ꓘꓳ ꓡꓳ ꓒꓱ ꓔꓯ ꓫꓵꓽ ꓧꓪꓸ ꓕꓲ ꓧꓪꓸ ꓟ ꓠꓬ ꓔꓲ ꓒ ꓫꓵꓽ ꓣꓳ ꓐ-ꓡ ꓫꓵꓽ ꓕꓷꓹ ꓔꓯꓹ ꓔ ꓟ ꓡꓰ ꓮꓽ ꓫꓵꓹ ꓫꓵ ꓟꓵ ꓩꓴ ꓡ ꓕꓯ ꓠꓬ ꓞꓳ ꓤ ꓘꓴ ꓔꓴ ꓡꓳ ꓙꓳ꓿ ꓘꓴ ꓔꓴ ꓡ ꓕꓯ ꓠꓬ ꓡꓳ ꓒꓱ ꓚꓬꓹ ꓥ ꓟꓲ ꓬꓲ ꓚꓲ ꓛꓬ ꓬꓲ ꓐꓱꓽ ꓣꓳ ꓫꓵꓽ ꓠꓻ ꓐꓽ ꓫꓵꓽ ꓪꓴ-ꓢ ꓬꓰˍ ꓟ ꓟꓬꓱꓽ꓾ ꓪꓴ-ꓢ ꓡꓰ ꓣꓱꓽˍ ꓟ ꓟꓬꓱꓽ ꓧꓪꓸ ꓡꓰˍ ꓟ ꓬꓲ ꓓꓽ ꓟ ꓪꓴ-ꓢ ꓣꓱꓽˍ ꓟ ꓠꓻ ꓐꓽ ꓫꓵꓽ ꓔꓯ ꓛꓳ ꓢꓲ ꓣꓱꓽˍ ꓕꓯ ꓡꓳ ꓒꓱ ꓖꓳ ꓟ ꓗꓪ ꓚꓬꓹ ꓚꓳꓸ ꓔ ꓟ ꓕꓱ ꓟ ꓠꓬ ꓬꓲ ꓪꓴꓸ ꓕꓯ ꓬꓲ ꓪꓽ ꓖꓳ ꓗꓪ ꓕ ꓠꓬꓲ ꓢꓴ ꓡꓰ ꓠꓲ 12 ꓣꓳ ꓗꓪ ꓐꓰ 10 ꓣꓳ ꓠꓬ ꓟꓽ ꓓ ꓕꓱ ꓟ ꓠꓽ ꓠꓲꓹ ꓟꓽ ꓓ꓿ ꓣꓳ ꓠꓽ ꓠꓲ ꓬꓲ ꓪꓽ ꓒꓬꓱꓽ ꓕꓯ ꓗꓪ ꓐꓳ ꓡꓳꓸ ꓡꓰ ꓐꓰ ꓥꓳ ꓮ ꓗꓪ ꓧꓪꓸ ꓓ ꓢꓲ ꓕꓱ ꓡꓱ ꓐꓯˍ ꓟ ꓥꓳ꓿ ꓖꓳ ꓡꓱ ꓥ ꓟꓲ ꓞꓳ ꓤ ꓡꓯꓼ ꓒꓯꓹ ꓡꓰ ꓟ ꓓꓶꓽ ꓧꓶꓽ ꓡꓰˍ ꓟ ꓟꓽ ꓥ꓾ ꓞꓳ ꓤ ꓡꓰ ꓧꓪꓸ ꓡꓰ ꓝꓲˍ ꓟ ꓟꓽ ꓥ꓿ ꓪꓴ-ꓢ ꓐꓯ ꓘꓶꓽ ꓔꓯ ꓛꓳ ꓢꓲ ꓠꓲ ꓠꓻ ꓐꓽ ꓫꓵꓽ ꓕꓱ ꓟ ꓔꓯ ꓣꓱꓽˍ ꓕꓯ ꓪꓴ-ꓢ ꓡꓰ ꓧꓪꓸ ꓡꓰ ꓝꓲˍ ꓟ ꓖꓳ ꓡꓱ ꓗꓷ ꓡꓰ ꓪ꓿ ꓬꓲꓼ ꓤ ꓠꓬꓲ ꓤ ꓐꓴ ꓕꓱ ꓟ ꓑꓶꓸ ꓓꓴ ꓠꓻ ꓐꓽ ꓫꓵꓽ ꓕꓱ ꓟ ꓠꓬ ꓮꓽ ꓘꓶꓸ ꓒꓵꓽˍ ꓟ ꓐꓰ ꓠꓽ ꓠꓬꓲ ꓕꓱ ꓟ ꓠꓬ ꓮꓽ ꓘꓶꓸ ꓒꓵꓽˍ ꓟ ꓥ ꓟ ꓔꓯ ꓣꓳ ꓟꓲ ꓧꓪꓸ ꓛꓲ ꓠ ꓔ ꓐꓯ ꓠꓴ ꓟ ꓟꓴ ꓖꓶ ꓓꓴ ꓕꓳ ꓗꓪ ꓛꓲ ꓡ ꓕꓯ ꓬꓲ ꓚꓰꓹ ꓪꓴꓸ ꓗꓪ ꓡꓰ ꓪꓴ-ꓢ ꓡꓰ ꓟꓴꓽ ꓗꓪ ꓟꓲ ꓠꓯ ꓚꓰꓹ ꓟ ꓦꓬꓼ ꓠꓬꓲ ꓗꓪ ꓚꓳꓹˍ ꓡꓰ ꓠꓻ ꓐꓽ ꓫꓵꓽ ꓔꓯ ꓪꓴꓸ ꓔꓴ ꓢꓲ ꓡꓳꓹ ꓬꓰˍ ꓟ ꓗꓪ ꓥ ꓟꓲ ꓠꓻ ꓐꓽ ꓫꓵꓽ ꓕꓱ ꓟ ꓣꓳ ꓔꓯ ꓟꓸ ꓖꓶ ꓡ ꓐꓷ꓿ ꓟꓴ ꓖꓶ ꓓꓴ ꓕꓳ ꓗꓪ ꓥ ꓟꓲ ꓠꓻ ꓐꓽ ꓫꓵꓽ ꓕꓱ ꓟ ꓣꓳ ꓔꓯ ꓬꓲꓼ ꓠꓬꓲꓸ ꓖꓶ ꓡ ꓪ꓿ ꓣꓳ ꓠꓲꓹ ꓟꓲ ꓟ ꓙꓲ-ꓢꓴ ꓞꓳ ꓤ ꓪꓴ-ꓢ ꓔꓯ ꓦ ꓡꓱ ꓢꓴ ꓬꓰ-ꓢꓴ ꓙꓲ-ꓢꓴ ꓫꓵꓻ ꓢꓲ ꓢꓯꓸ ꓬꓲꓼ ꓡ ꓟ ꓔꓯ ꓦ ꓡꓱ ꓢꓴ ꓮꓽ ꓙꓵ ꓢꓴ ꓔꓯ ꓬꓲꓼ ꓠꓬꓲꓸ ꓖꓶ ꓡ ꓟ ꓥꓳ꓿ ꓟꓴ ꓖꓶ ꓓꓴ ꓕꓳ ꓗꓪ ꓮꓽ ꓢꓲ ꓬꓯꓼ ꓗꓪ ꓟ ꓘꓴ ꓜꓲ ꓞꓳ ꓫꓵꓽ ꓟ ꓙꓳ꓾ ꓟꓬ ꓡꓴ ꓕꓲ ꓫꓵꓽ ꓟ ꓙꓳ꓾ ꓗꓳ ꓤ ꓫꓵꓽ ꓢꓶꓽ ꓙꓳ꓾ ꓪꓴ-ꓢ ꓦ ꓫꓵꓽ ꓟ ꓙꓳ꓾ ꓔꓳꓹ ꓠꓴ ꓓꓴ ꓫꓵꓽ ꓟ ꓙꓳ꓾ ꓐꓽ ꓡ ꓫꓵꓽ ꓕꓷꓹ ꓙꓳ꓾ ꓡꓳ ꓗꓶꓸ ꓫꓵꓽ ꓒꓯꓼ ꓙꓳ꓿ ꓔꓯ ꓟꓴꓽ ꓗꓪ ꓝꓲ ꓓꓴ ꓫꓵꓽ ꓣꓳ ꓙꓳ꓿ ꓪꓴꓸ ꓔꓴˍ ꓟ ꓗꓪ ꓠꓻ ꓐꓽ ꓫꓵꓽ ꓘꓴ ꓜꓲ ꓞꓳ ꓫꓵꓽ ꓟ ꓕꓲ ꓚ ꓡꓰ ꓕꓲ ꓚ ꓡꓳꓹ ꓬꓰˍ ꓟ ꓗꓪ ꓫꓵꓽ ꓟ ꓡꓳ ꓗꓶꓸ ꓫꓵꓽ ꓒꓯꓼ ꓔꓯꓹ ꓔ ꓟ ꓟꓴꓽ ꓗꓪ ꓝꓲ ꓓꓴ ꓫꓵꓽ ꓣꓳ ꓕꓲ ꓣꓳ ꓡꓰ ꓡꓳ ꓗꓶꓸ ꓖꓳ ꓟ ꓧꓳꓸ ꓩꓴ ꓡ ꓕꓯ ꓢꓲꓽ ꓫꓬ ꓦꓲ ꓗꓪ ꓟ ꓙꓵꓽ ꓠꓬꓲꓸ ꓕꓲ ꓗꓪ ꓐꓰ ꓙꓳ ꓢꓯꓸ ꓓꓽ ꓟ ꓓꓳ ꓡ ꓢꓲ ꓬꓰ ꓓꓳ ꓡꓰꓳ ꓐꓯ ꓡꓳ ꓙꓳ꓿ ꓪꓴ-ꓢ ꓡꓰ ꓝꓰꓹ ꓔ ꓟ ꓦꓬꓼ ꓠꓬꓲ ꓖꓳ ꓡꓰ ꓟ ꓥꓳ꓿ ꓟꓲ ꓠꓯ ꓞꓳ ꓤ ꓔꓯ ꓚꓰꓼ ꓪꓴꓸ ꓔꓴˍ ꓗꓪ ꓐꓰ ꓡꓳꓹ ꓬꓰˍ ꓟ ꓗꓪ ꓐꓯ ꓟꓴ ꓘꓶꓽˍ ꓟ ꓗꓪ ꓥ ꓟꓲ ꓫꓵꓽ ꓕꓱ ꓟ ꓗꓪ ꓐꓰ ꓡꓳꓹ ꓬꓰ꓿ ꓪꓴ-ꓢ ꓬꓲ ꓣꓱꓽˍ ꓟ ꓢꓲꓽ ꓫꓬ ꓟ ꓠꓻ ꓐꓽ ꓢꓲꓽ ꓫꓬ ꓟ ꓠꓽ ꓠꓬꓲ ꓪꓴ-ꓢ ꓔꓯ ꓓꓵꓽ ꓙ ꓛꓲ ꓠꓹ ꓟ ꓬꓲ ꓡ ꓞꓳ ꓔꓯ ꓟꓸ ꓖꓶˍ ꓟ ꓡꓰ ꓐꓰ ꓡꓳꓹ ꓬꓰˍ ꓟ ꓪꓴꓸ ꓔꓴˍ ꓗꓪ ꓐꓰ ꓡꓳꓹ ꓬꓰˍ ꓗꓪ ꓛꓲ ꓥ ꓟꓲ ꓪꓴ-ꓢ ꓡꓰ ꓕꓱ ꓡꓰ ꓣꓱꓽˍ ꓟ ꓔꓯ ꓣꓳ ꓡꓳ ꓟꓳˍ ꓡꓳ꓿ ꓬꓲꓼ ꓤ ꓠꓬꓲ ꓤ ꓐꓴ ꓖꓳ ꓠꓬꓲ ꓠꓻ ꓐꓽ ꓫꓵꓽ ꓕꓱ ꓟ ꓠꓬ ꓪꓴ-ꓢ ꓬꓲ ꓟꓬꓱꓽ ꓬꓰˍ ꓟ ꓗꓪ ꓐꓰ ꓪꓴ-ꓢ ꓬꓲ ꓘꓴ ꓜꓲ ꓞꓳ ꓐꓰ ꓗꓳꓸ ꓙꓲꓽ ꓙꓳˍ ꓟ ꓟꓬꓱꓽ ꓮꓽ ꓙꓵ ꓗꓪ ꓪꓴ-ꓢ ꓡꓰ ꓖꓳ ꓡꓱ ꓣꓱꓽ ꓔ ꓟ ꓔꓯ ꓡꓳ ꓟꓳˍ ꓡꓳ꓿ ꓪꓴ-ꓢ ꓬꓲ ꓑ ꓫꓬꓼ ꓐꓴ ꓔꓯ ꓥ ꓟꓲ ꓫꓵꓽ ꓠꓬꓲ ꓕꓲ ꓠꓬꓲ ꓗꓪ ꓠꓬ ꓠꓽ ꓠꓹ ꓟ ꓘꓷ-ꓠ ꓟꓵꓽ ꓗꓪ ꓟꓽ ꓛꓲ ꓡ ꓧꓶꓸ ꓕꓯ ꓡꓰ ꓫꓵꓽ ꓠꓬꓲ ꓕꓲ ꓠꓬꓲ ꓗꓪ ꓠꓬ ꓠꓽ ꓥꓪ ꓔꓯ ꓒꓵꓽ ꓢꓲ ꓠꓽ ꓥꓪ ꓠꓬ ꓟꓴꓽ ꓗꓪ ꓟꓲ ꓠꓯ ꓚꓰꓼˍ ꓟ ꓮꓽ ꓙꓵ ꓗꓪ ꓚꓰꓼ ꓓꓳ ꓡꓰ ꓢꓲ ꓠꓽˍ ꓟ ꓦꓬꓼ ꓠꓬꓲ ꓥ ꓟ ꓑꓶꓸ ꓓꓴ ꓖꓳ ꓟ ꓠꓬ ꓶꓼ ꓤ ꓫꓱꓹ ꓤ ꓖꓶ ꓔ ꓟ ꓦꓬꓼ ꓠꓬꓲ ꓶꓼ ꓥꓳꓽ ꓙꓱꓽ ꓗꓷ ꓔ ꓖꓶˍ ꓟ ꓦꓬꓼ ꓠꓬꓲ ꓢꓲꓽ ꓫꓬ ꓟ ꓦꓬꓼ ꓠꓬꓲ ꓥꓳ ꓐꓰ ꓥꓪ ꓡꓰ ꓐꓯ ꓔ ꓟ ꓑꓶꓸ ꓓꓴ ꓠꓴ ꓪꓽ ꓥꓪ ꓤ ꓠꓱ ꓥꓪ ꓔꓯ ꓛꓳ ꓢꓴ ꓠꓬ ꓠꓽ ꓐꓰ ꓪꓴ-ꓢ ꓡꓰ ꓖꓳ ꓡꓱ ꓐꓯˍ ꓟ ꓥꓳ꓿ ꓖꓳ ꓠꓬ ꓡꓳꓹ ꓬꓰˍ ꓟ ꓗꓪ ꓥ ꓟꓲ ꓠꓻ ꓐꓽ ꓫꓵꓽ ꓕꓱ ꓟ ꓣꓱꓽ ꓢꓲ ꓠꓲ ꓔꓳꓹ ꓠꓷꓼ ꓓꓴ ꓫꓵꓽ ꓟ ꓐꓽ ꓡ ꓫꓵꓽ ꓕꓶꓻ ꓡꓳ ꓗꓶꓸ ꓫꓵꓽ ꓒꓯꓼ ꓗꓪ ꓐꓰ ꓪꓴꓸ ꓔꓳ ꓢꓲ ꓕꓲ ꓚ ꓗꓸ ꓠꓯꓸ ꓕꓲ ꓚ ꓟꓲ ꓠꓯ ꓞꓳ ꓤ ꓔꓯ ꓐꓯ ꓟꓴ ꓘꓶꓽˍ ꓟ ꓮꓽ ꓙꓵ ꓕꓱ ꓡꓰ ꓡꓳꓹ ꓬꓰˍ ꓟ ꓗꓪ ꓥ ꓟꓲ ꓕꓱ ꓡꓰ ꓬꓲꓻ ꓓꓳ ꓡꓰˍ ꓐꓷ ꓐꓰ ꓣꓳ ꓕꓲ ꓗꓪ ꓡꓳꓸ ꓟꓳˍ ꓥ ꓬꓲꓼ ꓤ ꓠꓬꓲ ꓤ ꓐꓴ꓿ ꓖꓳ ꓠꓬ ꓟꓶ ꓣꓳ ꓪꓴ-ꓢ ꓬꓲ ꓤ ꓠꓱ ꓐꓴ ꓐꓱ ꓶ ꓪꓴ-ꓢ ꓡꓰ ꓮ ꓡꓲ ꓐꓯˍ ꓐꓯ ꓕꓯ ꓠꓬ ꓠꓽ ꓠꓬꓲ ꓕꓲ ꓠꓬꓲ ꓝꓰꓽ ꓔ ꓥ ꓙꓳ꓿ ꓮꓽ ꓠꓱ ꓬꓳ-ꓫꓴ ꓡꓰ ꓧꓳꓽ ꓡ ꓟ ꓪꓴ-ꓢ ꓬꓲ ꓑ ꓞꓯꓼ ꓐꓴ ꓘꓷ-ꓠ ꓟꓵꓽ ꓗꓪ ꓓꓵꓽ ꓡ ꓢꓴ ꓔꓯ ꓠꓽ ꓠꓬꓲ ꓖꓳ ꓟ ꓗꓪ ꓟꓽ ꓓꓵꓽ ꓡꓰ ꓪ ꓢꓲ ꓙꓳ꓿ ꓬꓲ ꓪꓽ ꓔꓯ ꓠꓽ ꓠꓬꓲ ꓟꓽ ꓪ ꓟꓽ ꓖꓶ ꓔ ꓠꓽ ꓠꓬꓲ ꓗꓪ ꓬꓲ ꓪꓽ ꓓꓵꓽ ꓡꓰ ꓟꓽ ꓪ꓿ ꓬꓳ-ꓫꓴ ꓥ ꓟꓲ ꓬꓲ ꓪꓽ ꓔꓯ ꓠꓽ ꓠꓬꓲ ꓟꓽ ꓖꓶ ꓔ ꓙꓳ꓿ ꓮꓸ ꓫꓵ ꓑꓶꓸ ꓓꓴ ꓐꓯ ꓠꓬ ꓪꓴ-ꓢ ꓔꓯ ꓒꓳꓹ ꓔꓳꓹˍ ꓟ ꓮꓽ ꓟꓬꓹ ꓗꓷ ꓡꓰꓳ꓿ ꓪꓴ-ꓢ ꓑ ꓫꓬꓼ ꓐꓴ ꓪꓴ-ꓢ ꓔꓯ ꓒꓳꓹ ꓔꓳꓹ ꓢꓲ ꓠꓲ ꓠꓽ ꓖꓴ ꓗꓪ ꓟꓽ ꓓꓵꓽ ꓡꓰ ꓪˍ ꓟ ꓖꓳ ꓡꓱ ꓠꓬꓲ ꓣꓳ ꓔꓯ ꓦꓲ ꓐꓬꓱ ꓕꓳ ꓶ 4 ꓕꓱ 9 ꓝꓲꓸ 10 ꓝꓲꓸ 11 ꓝꓲꓸ ꓗꓪ ꓬꓲꓼ ꓠꓬꓲꓸ ꓖꓶ ꓡ ꓟ ꓐꓯ ꓘꓶ ꓙꓳˍ ꓡꓳ꓿ ꓪꓴ-ꓢ ꓬꓲ ꓑ ꓫꓬꓼ ꓐꓴ ꓐꓱ ꓶ ꓝꓰꓹ ꓔ ꓟ ꓠꓽ ꓦꓬꓼ ꓠꓬꓲ ꓕꓲ ꓠꓬꓲ ꓙꓳˍ ꓢꓰꓽ ꓡꓳ ꓙꓳ꓿ ꓪꓴ-ꓢ ꓬꓲ ꓠꓽ ꓖꓴ ꓗꓪ ꓓꓵꓽ ꓡꓰ ꓢꓴ ꓠꓽ ꓪꓴ-ꓢ ꓬꓲ ꓟꓬꓱꓽ ꓔꓯ ꓠꓽ ꓗꓷˍ ꓟ ꓡꓰ ꓐꓰ ꓖꓳ ꓕꓲ ꓣꓳˍ ꓟꓲ ꓬꓲ ꓟꓬꓱꓽ ꓔꓯ ꓠꓽ ꓗꓷˍ ꓥꓳ ꓐꓯˍ ꓡꓳ꓿ ꓖꓳ ꓡꓱ ꓠꓬꓲ ꓮꓽ ꓟ ꓥ ꓟꓲ ꓬꓲ ꓪꓽ ꓡꓰ ꓐꓰ ꓟꓽ ꓒꓵꓽ ꓛꓳ ꓛꓳ ꓟꓽ ꓒꓵꓽ ꓛꓳˍ ꓟ ꓕꓱ ꓕꓲ ꓫꓵꓽ ꓑꓶꓸ ꓓꓴ ꓟꓽ ꓡꓱꓸ ꓙꓰ ꓙꓰ ꓠꓽ ꓖꓴ ꓖꓳ ꓟ ꓗꓪ ꓓꓵꓽ ꓡꓰ ꓪ ꓠꓽ ꓟ ꓢꓯꓼ ꓕꓵꓼ ꓡꓯ ꓙꓳ꓿ ꓬꓲꓼ ꓤ ꓠꓬꓲ ꓤ ꓐꓴ ꓪꓴ-ꓢ ꓤ ꓠꓱ ꓥ ꓕ ꓑꓳꓸ ꓠꓬ ꓪꓴ-ꓢ ꓐꓯ ꓔ ꓟ ꓔꓯ ꓛꓳ ꓢꓲ ꓪꓴ-ꓢ ꓡꓰ ꓝꓰꓹ ꓔ ꓟ ꓦꓬꓼ ꓠꓬꓲ ꓔꓯ ꓛꓳ ꓢꓲ ꓠꓽ ꓪ ꓡꓰˍ ꓥꓳ ꓐꓯˍ ꓟ ꓠꓽ ꓖꓴ ꓖꓳ ꓟ ꓗꓪ ꓛꓲ ꓬꓰˍ ꓠꓬ ꓟꓬꓱꓽ ꓬꓰ ꓓꓴ ꓟꓽ ꓙꓳ꓿ ꓪꓴ-ꓢ ꓔꓯ ꓫꓱꓸ ꓖꓶ ꓪꓴꓸ ꓓꓵ ꓕꓵꓼ ꓢꓲ ꓔꓬ ꓟ ꓡꓰ ꓥꓳ꓿ ꓖꓳ ꓟ ꓑꓶꓸ ꓓꓴ ꓬꓳ ꓬꓲꓼ ꓤ ꓠꓬꓲ ꓤ ꓐꓴ ꓪꓴ-ꓢ ꓡꓰ ꓬꓲ-ꓙꓲ ꓟꓵꓽ ꓗꓪ ꓐꓰ ꓧꓳꓽ ꓓꓳ ꓡ ꓢꓴ ꓐꓴ ꓬꓲ ꓪꓽ ꓠꓬ ꓪꓴ-ꓢ ꓬꓲ ꓪꓽ ꓠꓬꓲˍ ꓟ ꓟꓲ ꓟꓳꓻ ꓗꓷ ꓬꓲ-ꓙꓲ ꓟꓵꓽ ꓗꓪ ꓥ ꓟꓲ ꓪꓴ-ꓢ ꓡꓰ ꓬꓲ-ꓙꓲ ꓡ ꓞꓳ ꓔꓯ ꓮ ꓡꓲ ꓘꓶꓻ ꓙꓲ ꓢꓲ ꓠꓲ ꓬꓲ ꓪꓽ ꓔꓯ ꓓꓳ ꓡ ꓝꓲˍ ꓟ ꓥ ꓠꓬ ꓬꓲꓻ ꓡꓴꓽ ꓐꓱ ꓗꓪ ꓬꓲꓻ ꓡꓴꓽ ꓐꓱ ꓗꓪ ꓛꓲ ꓡ ꓥ ꓟꓲ ꓙ ꓖꓴ ꓟꓽ ꓙꓳˍ ꓟꓲ ꓬꓲꓻ ꓡꓴꓽ ꓐꓱ ꓐꓶꓽ ꓡꓰ ꓝꓲ ꓢꓲ ꓠꓲ ꓬꓲ ꓪꓽ ꓙ ꓖꓴ ꓫꓱꓽ ꓓꓰꓽ ꓖꓪ ꓟꓲ ꓛꓬ ꓕꓯꓽ ꓢꓲ ꓗꓪ ꓙ ꓖꓴ ꓫꓱꓽ ꓓꓳ ꓡ ꓟ ꓡꓲ ꓛꓲ ꓟꓲ ꓗꓪ ꓥ ꓟꓲ ꓜꓽ ꓓꓴ ꓟꓽ ꓙꓳˍ ꓟꓲ ꓜꓽ ꓓꓴ ꓖꓶ ꓜꓽ ꓬꓲꓻ ꓙꓬ ꓓꓳ ꓓꓴ ꓟꓽ ꓙꓳˍ ꓟꓲ ꓬꓲꓻ ꓙꓬ ꓖꓶ ꓓꓳ ꓧꓪꓽ ꓟꓽ ꓙꓳˍ ꓟꓲ ꓧꓪꓽ ꓖꓶ ꓜꓽ ꓟꓴꓽ ꓗꓪ ꓗꓪ ꓐꓰ ꓞꓰꓻ ꓡ ꓟ ꓟ ꓠ ꓑ ꓑ ꓟꓲ ꓖꓶ ꓜꓽ ꓬꓲ ꓪꓽ ꓔꓯ ꓕꓱ ꓟꓬ ꓛꓲ ꓬꓰ ꓙ ꓗꓷ ꓥ ꓟꓲ ꓪꓴ-ꓢ ꓔꓯ ꓒꓳꓹ ꓔꓳˍ ꓟ ꓑꓶꓸ ꓓꓴ ꓠꓽ ꓖꓴ ꓗꓪ ꓛꓲ ꓟꓽ ꓛꓲ ꓬꓰ ꓬꓲ ꓪꓽ ꓬꓲ-ꓙꓲ ꓟꓵꓽ ꓗꓪ ꓐꓰ ꓓꓳ ꓡ ꓢꓴ ꓮꓽ ꓙꓵ ꓠꓬ ꓡꓲ ꓛꓲ ꓟꓲ ꓗꓪ ꓫꓵꓻ ꓖꓴ ꓕꓯꓽ ꓢꓲˍ ꓡꓰ ꓡꓲ ꓛꓲ ꓟꓲ ꓗꓪ ꓦꓵꓻ ꓡ ꓢꓴˍ ꓡꓰ ꓘꓶꓸ ꓠꓽ ꓟꓵꓽ ꓗꓪ ꓓꓵꓽ ꓬꓰˍ ꓟ ꓥꓳ꓿ ꓖꓳ ꓟ ꓑꓶꓸ ꓓꓴ ꓣꓳ ꓔꓯ ꓥ ꓟꓲ ꓠꓲꓹ ꓟꓲ ꓣꓳ ꓙꓲ-ꓢꓴ ꓢꓲ ꓤ ꓐꓴ ꓔꓯ ꓥ ꓟꓲ ꓦ ꓗꓪ ꓟ ꓟꓸ ꓟꓲ ꓬꓲ ꓪꓽ ꓔꓯ ꓗꓷ ꓡꓰˍ ꓟ ꓗꓪ ꓐꓰ ꓠꓲꓹ ꓟꓲ ꓣꓳ ꓔꓯ ꓦ ꓗꓪ ꓟ ꓟꓸ ꓟꓲ ꓟꓸ ꓖꓶ ꓡ ꓔꓬ꓿ ꓣꓳ ꓥ ꓟꓲ ꓠꓲꓹ ꓟꓲ ꓶꓼ ꓓꓳ ꓫꓱꓹ ꓓꓳ ꓐꓯ ꓙꓽˍ ꓕꓯ ꓪꓴ-ꓢ ꓡꓰ ꓫꓸ ꓕꓱ ꓡ ꓟ ꓐꓯ ꓙꓽˍ ꓕꓯ ꓠꓲꓹ ꓟ ꓕꓽ ꓩꓴ ꓡꓰ ꓝꓲ ꓠꓲꓹ ꓟ ꓙ ꓣꓳ ꓢꓲ ꓶꓼ ꓓꓳ ꓫꓱꓹ ꓓꓳ ꓔꓯ ꓘꓳ ꓣꓴ ꓢꓲ ꓠꓬꓲ ꓠꓽ ꓖꓴ ꓗꓪ ꓛꓲ ꓬꓰ ꓠꓹ ꓟ ꓢꓯꓼ ꓕꓵꓼ ꓡꓯ ꓐꓰ ꓣꓳ ꓔꓯ ꓕꓱ ꓡꓱ ꓦꓲ ꓐꓬꓱ ꓕꓳ ꓶ 4 ꓕꓱ 9 ꓝꓲ 10 ꓝꓲ 11 ꓝꓲ ꓗꓪ ꓬꓲꓼ ꓠꓬꓲꓸ ꓖꓶ ꓡ ꓟ ꓥ ꓡꓳ꓿ ꓬꓲ-ꓙꓲ ꓡ ꓞꓳ ꓡꓰ ꓬꓲ-ꓢꓷ-ꓡꓰ ꓡ ꓞꓳ ꓔꓯ ꓩꓴ ꓗꓷ ꓡ ꓢꓲ ꓠꓲ ꓬꓲ-ꓢꓷ-ꓡꓰ ꓡ ꓞꓳ ꓓꓳ ꓡ ꓕꓯ ꓓꓵꓽ ꓙꓽ ꓟꓶ ꓓꓴ ꓢꓷꓸ ꓡꓰ ꓓꓴ ꓮꓽ ꓟꓬꓹ ꓫꓵꓽ ꓬꓲ ꓪꓽ ꓔꓯ ꓪꓴ-ꓢ ꓡꓰ ꓟꓳꓸ ꓖꓶ ꓗꓷꓳ꓿ ꓪꓴ-ꓢ ꓪꓽ ꓠꓬꓲˍ ꓟ ꓢꓷꓸ ꓡꓰꓳ꓿ ꓖꓳ ꓡꓱ ꓥ ꓟꓲ ꓬꓲ ꓪꓽ ꓠꓬ ꓪꓴ-ꓢ ꓔꓯ ꓡꓯꓼ ꓫꓵ ꓒꓳꓹ ꓔꓳˍ ꓟ ꓞꓳ ꓤ ꓠꓲꓹ ꓟ ꓬꓲ ꓫꓱꓹ ꓔꓯ ꓟ ꓬꓲꓻ ꓙ ꓕꓲ ꓑꓹ ꓟ ꓠꓬ ꓗꓹ ꓛꓲ ꓮ ꓔꓲꓹ ꓤ ꓫꓸ ꓡ ꓠꓬ ꓬꓲꓻ ꓙ ꓗꓷ ꓟ ꓔꓯ ꓟꓲ ꓡꓰ ꓕꓱ ꓡꓱ ꓗꓹ ꓟ ꓥꓳ꓿ ꓬꓲ ꓪꓽ ꓫꓱꓹ ꓕꓱ ꓟ ꓞꓳ ꓤ ꓥ ꓟ ꓑꓶꓸ ꓓꓴ ꓠꓲꓸ ꓟꓲ ꓣꓳ ꓐꓴ ꓥ ꓟꓲ ꓞꓳ ꓤ ꓡꓰ ꓥ ꓠꓬꓲ ꓣꓳ ꓠꓯꓸꓼ ꓗꓪ ꓥ ꓟꓲ ꓬꓲ ꓫꓱꓹ ꓕꓱ ꓟ ꓙꓳˍ ꓡꓳ꓿ ꓖꓳ ꓠꓬꓲ ꓬꓲ ꓪꓽ ꓔꓯ ꓙꓳ ꓗꓽ ꓖꓶˍ ꓟ ꓮꓽ ꓙꓵ ꓠꓬ ꓣꓳ ꓐꓱ ꓶ ꓪꓴ-ꓢ ꓡꓰ ꓬꓲ ꓪꓽ ꓔꓯ ꓟꓸ ꓗꓷ ꓟ ꓙꓵ ꓠꓬ ꓣꓳ ꓐꓱ ꓶ ꓙꓳ ꓗꓽ ꓖꓶ ꓓꓴ ꓥꓳ ꓐꓯˍ ꓟ ꓕꓲ ꓡꓱ ꓕꓳ ꓶ ꓗꓪ ꓖꓶ ꓐꓯˍ ꓣꓳ ꓟꓸ ꓕꓳ ꓶ ꓗꓪ ꓥ ꓟꓲ ꓕꓱ ꓡꓱ ꓐꓯˍ꓿ ꓖꓳ ꓟ ꓑꓶꓸ ꓓꓴ ꓬꓲꓼ ꓤ ꓠꓬꓲ ꓤ ꓐꓴ ꓠꓲꓸ ꓟꓲ ꓣꓳ ꓥ ꓟꓲ ꓦ ꓡꓱ ꓢꓴ ꓐꓯ ꓛꓳ꓿ ꓖꓳ ꓡꓱ ꓥ ꓟꓲ ꓠꓽ ꓖꓴ ꓗꓪ ꓟꓽ ꓓꓵꓽ ꓡꓰ ꓢꓴ ꓮ ꓟꓬ ꓙꓳ ꓡ ꓡꓰ ꓟꓽ ꓢꓷ꓿ ꓬꓲꓼ ꓤ ꓠꓬꓲ ꓤ ꓐꓴ ꓬꓳ-ꓠ ꓖꓳ ꓗꓪ ꓟꓽ ꓛꓲ ꓔ ꓑꓳꓸ ꓠꓬ ꓬꓳ-ꓢꓯꓼ ꓕꓵꓼ ꓔꓬ ꓟ ꓪꓴꓽ ꓧꓶˍ ꓟ ꓡꓲ ꓛꓲ ꓟꓲ ꓗꓪ ꓓꓵꓽ ꓓꓴ ꓙ ꓫꓴꓽ ꓗꓷˍ ꓟ ꓮꓽ ꓔꓳˍ ꓡꓰ ꓗꓷ ꓡꓰˍ ꓥꓳ꓿ ꓖꓳ ꓟ ꓑꓶꓸ ꓓꓴ ꓠꓽ ꓖꓳ ꓗꓪ ꓓꓵꓽ ꓡꓰ ꓢꓴ ꓒꓬꓱꓼ ꓡ ꓠꓹ ꓟ ꓢꓯꓼ ꓕꓵꓼ ꓡꓯ ꓐꓰ ꓣꓳ ꓔꓯ ꓬꓲꓼ ꓠꓬꓲꓸ ꓖꓶ ꓡ ꓟ ꓟꓸ ꓟꓲ ꓔꓯ ꓧꓪꓸ ꓛꓲꓽ ꓔ ꓢꓲ ꓓꓵꓽ ꓙꓽ ꓢꓲ ꓠꓲ ꓪꓴ-ꓢ ꓐꓯ ꓘꓶ ꓔꓯ ꓡꓯꓼ ꓫꓵ ꓢꓳ ꓔ ꓓꓴ ꓬꓰ ꓡꓯ ꓐꓰ ꓕꓱ ꓡꓱ ꓢꓯꓼ ꓖꓶ ꓡꓯ ꓘꓳ ꓠꓲꓹ ꓫꓵˍ ꓡꓳ꓿ He'll be for